ᐅᑭᐅᖏᓈᒻᒪᖏᓗᐊᕐᒪᑕ ᐃᓕᓐᓂᐊᓂᓯᕙᓗᓕ. ᑕᕝᕙᓂ ᐊᕐᕌᒍᕐᒥ ᑯᐸᐃᒃᑯᑲᐅᒻᒪᖔᑦ ᐊᐃᑎᕋᒃᑲᐃᕗᖅ ᓄᓇᓕᖁᑎᒥᓄᑦ ᑯᐸᐃᓕᒫᒥ. ᑐᓴᕆᐊᑲᐃᓱᑎᒃ ᐃᓄᖁᑎᖏᑦ ᓱᓇᓂᒃ ᐃᓱᒫᓘᑕᖃᕐᒪᖔᑕ. ᓲᕐᓗ ᐅᓪᓗᒥ ᐊᐅᓚᐅᓚᐅᖅᑐᖅ ᑰᔾᔪᐊᒥ ᐃᓄᐃᑦ ᐊᒻᒪᓗ ᓄᓇᕕᒻᒥ ᓂᕈᐊᖅᑑᓯᒪᓗᖁᑎᖏᑦ ᐅᖄᕕᖃᓚᐅᖅᑯᑦ ᑯᐸᐃᒃᑯᑦ ᑲᐅᕙᒪᖓᑕ ᑭᒡᔭᑐᖅᑎᖏᓐᓂᒃ. ᓯᕗᓪᓕᒥ ᑕᐃᒃᑯᐊ ᑐᓵᒋᐊᖅᓯᒪᔪᑦ ᑐᓴᖅᑕᐅᑲᐃᑦᓱᑎᒃ ᑯᐸᐃᒻᒥ ᑮᓇᐅᔭᐃᑦ ᐃᑎᐊᓂᖏᑕ ᒥᑭᓗᕙᓪᓕᐊᓂᖏᓐᓂᒃ, ᐃᓄᖏᑕᓗ ᐊᒥᓱᙳᐸᓪᓕᐊᓂᖏᓐᓂᒃ. ᐅᖄᓚᐅᖅᑐᑦ ᑯᐸᐃᒻᒥᐅᑦ ᑖᒃᓰᔭᕐᓂᐴᓂᖏᓐᓂᒃ ᖃᓗᐊᖅᑎᓗᒋᑦ ᑲᐅᒻᒪᒃᑯᑦ ᐊᑭᓕᖅᑐᕋᑦᓴᖏᑦ ᐊᒥᓱᙳᐸᓪᓕᐊᓂᖅᓴᐃᑦ ᑮᓇᐅᔭᓂᑦ ᐃᑎᐊᓘᓐᓂᑦ. So we can conclude. ᐊᑭᓕᒃᓴᑎᓐᓂᒃ ᑯᐸᐃᒃ ᑕᑯᓐᓇᓕᑐᐊᕋᑦᑕ ᑖᒃᓰᔭᕐᓂᖏᓪᓗ. ᓇᒧᙵᕕᑦᓵᖅᑑᕌᖏᑦᑐᒍᑦ ᑮᓇᐅᔭᐃᑦ ᑕᑯᓐᓇᓱᒋᑦ. ᐱᒻᒪᕆᐅᑉ ᐊᐃᑉᐸᖓ ᓄᐃᑕᐅᓚᐅᕐᒥᔪᖅ ᑯᐸᐃᒻᒥᐅᑦ ᐊᒥᓱᙳᐸᓪᓕᐊᓂᖏᑕ ᓱᕐᕋᓯᒪᓂᖓ. Nous avons de grands défis. ᐱᓇᓱᐊᒻᒪᕆᒋᐊᓕᓚᕆᓐᓂ ᓯᕗᓂᕐᒥᐅᑕᖃᕋᑦᑕ. ᐅᓇ ᐱᑦᔪᑎᒋᓗᐊᖅᓱᒍ ᑕᒪᒃᑯᐊ ᐅᓄᖅᓯᕙᓪᓕᐊᓂᑦᑎᓐᓄᑦ, ᐃᓄᒋᐊᓐᓂᑦᑎᓐᓄᑦ ᐱᑦᔪᑎᖃᓗᐊᙳᐊᑎᓪᓗᒍ. ᑕᐃᒪᐃᒻᒪᑦ ᑯᐸᐃᒻᒥᐅᑎᒍᑦ ᐱᓐᓱᐊᕈᓐᓇᖏᐅᖅᑲᓗᐃᑦ ᐊᒥᓱᐊᓘᓚᖓᒻᒪᑕ ᑕᐃᒪᐃᒻᒪᑦ ᑕᒪᓐᓇ ᐱᑦᔪᑎᒋᓗᒍ ᓯᕗᓂᑦᑎᓐᓂ ᐸᕐᓇᕆᐊᖃᓪᓚᕆᒐᑦᑕ ᓯᕗᓂᑦᑎᓅᓕᖓᓗᓂᒃ. ᓄᐃᑕᐅᓚᐅᕐᒥᔪᖅ ᓄᓇᕕᒻᒥᐅᑦ ᐊᒥᓱᙳᐸᓪᓕᐊᖏᓐᓇᑐᐃᓐᓇᒪᑕ. Nunavik has been experiencing a real ᐊᑑᑎᖃᑦᑕᓯᒻᒪᑦ ᐅᓄᖅᓯᕙᓪᓕᐊᔪᒻᒪᕆᐊᓘᒻᒪᑕ ᐊᒻᒪᓗ ᐊᑦᓕᒋᔭᐅᙱᑦᑑᒻᒪᕆᐊᓘᖃᑦᑕᓱᓂ ᑯᐸᐃᓕᒫᒥᑦ ᐊᒥᓱᐃᑎᒍᑦ. ᐱᒋᐊᕐᕕᒋᓗᒍ ᑖᓐᓇ ᓄᓇ ᐃᓅᓕᐊᓗᐃᑦ ᐊᒥᓲᓂᖅᐹᓯᐊᑦ ᑯᐸᐃᓕᒫᒥ. Secondly, Nunavik ᑕᐃᒪᓕ ᓄᓇᕕᒻᒥ ᑖᒃᑯᐊ ᓲᕐᓗ ᓄᑲᖅᓯᐅᓂᖅᐹᑦ ᐅᑭᐅᑭᓐᓂᐹᒍᓈᖅᑎᑐᐃᑦ ᑖᒃᑯᐊ ᓄᓇᕕᒻᒥᐅᑦ. 38.5 years old for Quebec. ᑲᑎᒪᒋᐊᖅᓯᒪᔪᑦ ᓂᓪᓕᕕᖃᖅᑎᑕᐅᓚᐅᕐᒥᔪᑦ ᐃᓱᒫᓘᑕᒥᓂᒃ ᐃᓕᓐᓂᐊᓂᕐᒧᑦ, ᒪᑭᑕᒐᓱᐊᕐᓂᕐᒧᑦ, ᐃᓗᓯᓕᕆᓂᕐᒧᑦ ᐊᒻᒪᓗ ᐃᓕᒌᓄᐊᖓᓗᓂᒃ. ᐅᖃᐅᓯᕆᔭᓯ ᐊᓯᐅᖃᑦᑕᓚᖓᙱᑦᑐᑦ, ᐃᓛ ᐊᓯᐅᖏᓐᓇᑐᐃᓐᓇᖃᑦᑕᓚᙱᑦᑐᑦ, ᑕᒪᐅᖓᐃᓐᓈᓚᖓᙱᑦᑐᑦ, ᓚᖏᓐᓇᖃᑦᑕᕋᒪ ᑕᐃᒪᐃᓕᒋᐊᓪᓚᑐᖓ. ᐊᓪᓚᑎᖃᖅᓱᑕᓗ ᐱᒐᑦᑕ ᑲᑎᒪᒍᑎᓂᒃ ᐊᓪᓚᑐᒥᒃ, ᐃᓘᓐᓇᑎᒃ ᑲᑎᖅᓱᑕᐅᒌᖅᓯᒪᓕᖅᖢᑎᒃ ᐊᐃᑦᑑᑎᒋᔭᐅᑦᓯᐊᓛᖅᑐᑦ. ᐅᖃᐅᑎᔭᐅᖃᑦᑕᒥᒐᑦᑕ ᑯᐸᐃᒃᒥ ᐊᒃᑯᑐᖅᓯᒪᓂᖓ ᓄᓇᓕᓐᓂ ᐃᓘᓐᓇᑎᒃ ᑕᐃᒪᐃᓘᒋᐊᖅᑐᕕᐅᖃᑦᑕᓚᖓᑦᓱᑎᒃ ᐱᒻᒪᑕ, ᐃᓱᓕᑉᐸᑕ ᑲᑎᓛᕐᒥᔪᑦ ᑲᕙᒪᒃᑯᑦ ᑲᑎᖓᓯᓗᑎᒃ ᐃᓘᓐᓇᖏᓐᓂᒃ ᑯᐸᐃᒃᒥ ᐊᕕᑦᑐᓯᒪᔪᓂ ᐱᓯᒪᔪᓂ. ᑖᒃᑯᐊ ᐅᖃᐅᓯᕆᓚᖓᔭᓯ ᐅᓪᓗᒥ ᑕᐃᒫᑦᓴᐃᓇᖅ ᐱᒻᒪᕆᐅᑎᑕᐅᓗᑎᒃ ᑕᐃᒃᑯᐊᑎᑐᑦ ᐊᓯᑦᑕ ᐅᖃᐅᓯᕆᖃᑦᑕᑕᖏᑦᑎᑐᑦ ᐱᐅᓯᖃᕈᑎᐅᓚᖓᒻᒪᑕ, ᐊᐱᖅᓱᕈᒪᑐᐊᕈᑦᓯᓘᓐᓃᑦ ᑲᕙᒪᒃᑯᓂ ᐅᕝᕙᓘᓐᓃᑦ ᐋᖅᑭᒋᐊᕈᑎᑦᓴᐅᔪᕆᓲᑦᓯᓂᒃ ᐅᖃᕈᒪᑐᐊᕈᑦᓯ, ᑕᒡᒐᐃᓐᓘᓐᓃᑦ ᑐᓴᖅᑕᓯ ᒥᑦᓵᒍᑦ ᐅᖃᕈᒪᑐᐊᕈᑦᓯ ᐱᕕᑦᓴᖃᑦᓯᐊᓚᖓᕗᓯ. ᓄᐃᑕᓯᔪᑦ ᐃᓚᖏᑦ ᐅᖄᓗᕕᓃᑦ ᓄᓇᕕᒻᒥᐅᑦ. ᐅᓇ ᑐᑯᒧᐊᒍᑎᐅᑦᓯᐊᖃᑦᑕᙱᑦᑐᖅ ᐃᓕᓐᓂᐊᑐᓄᑦ ᐱᐅᓯᑐᖃᑦᑎᓂᒃ ᐅᖃᐅᓯᑦᑎᓂᒃ ᐃᓕᓐᓂᐊᕋᓱᐊᖅᑐᓄᑦ. ᓄᐃᑕᑎᑦᓯᖏᑦᓯᐊᕋᑦᑕ ᐃᓅᑉ ᐱᐅᓯᖓᓂᒃ ᑮᓇᐅᔭᓕᐅᕈᓐᓇᐅᑕᐅᑎᓪᓗᒍ ᓱᓇᐅᒻᒪᖔᑦ. ᓄᐃᑕᐃᑦᓯᓯᐊᖅᓱᑕ ᖃᓪᓗᓈᑎᑐᑦ ᑮᓇᐅᔭᓕᐅᕈᑕᐅᒍᓐᓇᑐᐃᑦ ᐊᒥᓱᒻᒪᕆᐊᓗᒃ ᓄᐃᑕᐃᑦᑕᐅᑎᓪᓗᒋᑦ ᑕᖅᑲᐃᔮᕈᑎᒃᑯᑦ, ᓴᕆᑕᐅᔭᒃᑯᑦ, TV-ᒃᑯᑦ. ᐅᖃᑐᐃᓐᓇᓲᖑᒻᒪᑕ ᐃᓄᑦᑎᑐᑦ ᐃᓕᓐᓂᐊᕋᓗᐊᕈᒪ, ᐱᐅᓯᑐᖃᕋᓂ ᐃᓕᓐᓂᐊᕋᓗᐊᕈᒪ, ᓱᓇᒥᒃ ᐱᓐᓱᒐᑦᑖᕋᔭᕋᒪ ᓄᐃᑕᔪᖃᙱᑦᑑᑎᓪᓗᒍ. ᑕᒪᒃᑯᐊ ᓄᐃᑎᒋᐊᖃᓪᓚᕆᑦᑕᕗᑦ. ᓄᐃᑕᑎᑦᓯᐊᑐᐊᕈᑦᑎᒋᑦ ᑮᓇᐅᔭᓕᐅᕈᑕᐅᒍᓐᓇᓯᐊᖃᑦᑕᓂᐊᓕᖅᑎᓗᒋᑦ ᐃᓕᓐᓂᐊᓂᖅ ᐱᐅᓯᑐᖃᑦᑎᓂᒃ ᑲᐅᓯᑦᓯᐊᕈᓐᓇᓯᒐᔭᖅᑐᖅ. ᑖᓐᓇ ᓴᐳᒻᒥᔭᐅᒍᑎᒋᓪᓚᕆᒋᐊᖃᖅᑕᕗᑦ. ᓄᖅᑲᐃᓐᓇᕐᓂᒧᑦ ᐅᐱᓐᓇᕋᓂ ᑎᑭᐅᑎᑐᐃᓐᓇᓲᖑᔪᕆᑦᓯᒐᒪ ᐊᒥᓲᓗᐊᖅᑐᓂᒃ ᖃᓪᓗᓈᑎᑐᑦ ᐅᐃᒌᑎᑐᓪᓗ ᐃᓄᑦᑎᑐᓪᓗ ᐃᓕᓐᓂᐊᕈᓐᓇᕕᖃᓲᖑᒻᒪᑕ ᐃᓕᓐᓂᐊᑎᕗᑦ. ᑕᒪᓐᓇ ᐃᒻᒪᖄ ᐊᒥᓲᓗᐊᕐᓂᑯᖓᓄᑦ ᓲᖑᓃᕈᓲᖑᒻᒪᑕ. ᐊᒻᒪᓗ ᑕᒪᓐᓇ ᐃᓗᖅᑯᓯᕗᑦ ᓇᓗᓕᕈᑕᐅᑦᓱᓂ ᖃᓪᓗᓈᖑᒐᓚᒐᓱᐊᑦᓴᕋᓗᐊᓗᒃ ᕋᓱᐊᓕᖅᑐᔪᔮᖅᓱᑕ ᓇᓗᓕᓲᖑᒐᑦᑕ ᑕᒪᓐᓇ ᐃᒻᒪᖄ ᓇᓗᓕᖅᓯᒪᐅᑎᐅᓲᖑᒻᒪᑦ. ᐊᒻᒪᓗ ᑲᒪᒋᔭᐅᕙᓪᓕᐊᖁᒐᔭᕐᒥᔭᕋ ᐃᒥᐊᓗᒻᒧᑦ ᓱᕐᕋᑕᐅᓯᒪᓂᐅᓲᖅ ᐱᐊᕋᕐᓄᑦ. ᑕᒪᓐᓇ ᐊᖏᔪᓪᓚᕆᐅᒻᒥᓱᓂ ᑐᑭᓯᐊᔭᐅᙱᓐᓂᑯᖏᓐᓄᑦ ᐱᐊᕋᐃᑦ ᓴᓂᕐᕙᑕᐅᒐᓚᑐᐃᓐᓇᓲᖑᒻᒪᑕ ᑕᒪᓐᓇ ᑕᑯᔭᐅᕙᓪᓕᐊᒐᓱᐊᖁᒻᒥᔭᕋ ᑕᒪᒃᑯᓄᖓ ᐃᓕᓐᓂᐊᓯᒪᔪᓄᑦ ᑲᒪᒋᔭᐅᒍᓐᓇᓯᕙᓪᓕᐊᖁᑦᓱᒍ ᑕᒪᓐᓇ ᐃᓕᓐᓂᐊᑎᑦ ᐃᓚᖏᑦ ᐱᓇᐃᓗᑕᖃᓲᖑᒻᒪᑕ ᑐᑭᓯᔭᐅᕙᓪᓕᐊᖁᔭᕋ ᑕᒪᓐᓇ ᑲᒪᒋᔭᐅᕙᓪᓕᐊᓗᓂᓗ. ᖃᐅᔨᒪᑎᓪᓗᒍ ᐃᓄᐃᑦ ᐱᒍᒪᓚᒥᓂᒃ ᓱᒐᓗᒃᑐᒥᒃ ᐃᒪᐃᑦᑐᒥᒃ ᐱᔪᒪᓚᖃᓲᖑᒻᒪᑕ, ᑖᒃᑯᓂᖓ ᐃᓄᒻᒪᕆᓐᓂᒃ ᐃᓕᓴᕐᕕᓅᖃᑦᑕᖁᔨᑦᓱᑎᒃ. ᑖᒃᑯᐊ ᐃᓕᓴᕐᕕᓅᖁᔭᕗᑦ ᐃᓄᒻᒪᕇᑦ ᑮᓇᐅᔭᖅᑕᖃᑦᑕᙱᒻᒪᑦ ᓯᕐᓛᐱᒃ ᐊᑐᖃᑦᑕᓲᕆᒐᑦᑎᒋᑦ, ᑖᓐᓇ ᐱᑕᑦᓯᔭᐅᖁᓇᖅᑐᒻᒪᕆᐊᓘᓲᖑᒻᒪᑦ, ᐃᓄᒻᒪᕇᑦ ᐃᓕᓴᐃᓂᖓ, ᐃᓄᒻᒪᕆᑦᑎᓐᓂᒃ ᐊᑐᐃᓕᑕᐃᓐᓇᓲᖑᒐᑦᑕ ᐃᓄᒻᒪᕆᙳᑐᐊᕐᒪᑕ ᓄᖅᑲᓚᐃᑎᓐᓇᒋᑦ ᑕᒐᓕ ᐱᒋᐊᓯᒻᒪᑕ, ᖃᐅᔨᒪᓂᕐᒥᑎᒍᑦ ᐊᑐᐃᓕᑕᐃᓐᓇᓲᕆᒐᑦᑎᒋᑦ ᑕᒐᓗ ᑭᙴᒪᓇᖅᑐᓚᕆᐊᓘᓕᖅᓱᑎᒃ. ᑕᒪᒃᑯᓂᖓ ᓴᒃᑯᑉᐸᓪᓕᐊᓛᖅᑎᓂᒃ ᐃᓅᒍᓯᑎᒍᑦ ᖃᓄᑐᐃᓐᓇᓕᒫᑦᓯᐊᖅ ᑎᒍᒥᐊᕐᒪᑕ ᐊᑐᕆᐊᓗᓪᓚᕆᐊᓘᓕᖅᓱᑎᒃ ᐅᓪᓗᒥ ᐊᓯᐅᔨᓯᒪᕙᓪᓕᐊᒪᑕ, ᑕᒪᒃᑯᐊ ᐊᓯᐅᔨᕙᓪᓕᐊᒪᑕ ᐅᕕᒃᑲᐅᓂᖅᓴᐃᑦ ᐅᕙᒍᒐᓚᒃ ᐊᓯᐅᔨᕙᓪᓕᐊᒐᑦᑕ ᑖᓐᓇ ᐱᑕᑦᓯᔭᐅᖁᓇᖅᑐᓚᕆᐊᓘᓲᖅ ᐃᑲᐅᕐᓂᓐᓂᒃ ᐊᒥᓲᓂᖅᓴᓂᒃ ᐊᒻᒪᓗ ᐃᓂᖃᑦᓯᐊᓗᑎᒃ ᐃᓕᓴᕐᕕᐅᑉ ᐃᓗᐊᓂ, ᑕᒪᑐᒥᖓ ᓄᐃᑦᓯᒋᐊᓪᓚᕈᒪᑲᐃᓐᑐᖓ ᐆᑦᑑᑎᖃᓪᓚᕆᒍᓐᓇᓴᖅᑐᖓ ᑖᒃᑯᐊ ᐃᓄᒻᒪᕇᑦ ᑕᒫᓃᑦᑐᐃᑦ ᒪᒃᑯᓂᖓ ᐊᓪᓚᓂᐊᕐᕕᓂᒃ library-ᓚᓚᐅᓲᓂᒃ ᐱᑕᖃᓲᖑᒻᒪᑕ ᖃᓪᓗᓈᑦ ᓄᓇᖏᓐᓂ ᐅᑯᐊᐃᓪᑕᒐ library-ᕗᑦ, ᐃᓄᒻᒪᕆᕗᑦ ᐱᑕᓕᕐᔪᐊᒍᒻᒪᑕ, ᑖᒃᑯᓄᖓ ᐃᑎᖃᑦᑕᓗᑎᒃ ᐃᓕᓴᕐᕕᓐᓄᑦ ᑭᓯᐊᓂ ᑕᒪᒃᑯᓂᖓ ᖃᐅᔨᒪᓂᕐᒥᒃ ᑐᓂᓯᒍᓐᓇᓚᖓᔪᐃᑦ ᐊᓪᓚᑎᒎᓲᒍᑦ ᐊᖏᓐᓇᒥᒃ, ᐊᓪᓚᓯᒪᓚᐅᖅᑎᒎᓲᒍᑦ ᐊᖏᓐᓇᒥᒃ. You would save money if you would educate ᑕᒪᒃᑯᐊ ᐃᓄᐃᑦ ᐋᓐᓂᐊᓯᐅᖅᑎᐅᓇᒪ ᐋᓐᓂᐊᓯᐅᖅᑎᒻᒪᕆᐅᓇᒧᓗ ᐱᔪᓐᓇᐅᑎᑖᕈᓐᓇᓯᕙᓪᓕᐊᑐᐊᕈᑎᒃ ᑐᓵᓕᖃᕆᐊᑐᒍᓐᓇᐃᓗᑎᒃ, ᖃᖓᑦᑕᐅᓯᕐᔭᐅᕙᒍᓐᓇᐃᓗᑎᒃ ᐃᓂᖃᑦᓯᐊᓂᖅᓴᐅᒐᓚᒻᒪᑕ ᑕᒫᓂ ᑮᓇᐅᔭᖅᑐᖏᓐᓂᓴᐅᕙᓪᓕᐊᓕᕋᓛᖅᑐᐃᑦ ᑕᐃᒫᑦᓴᐃᓇᖅ ᐳᓖᓰᑦ ᐃᓕᓐᓂᐊᑎᑕᐅᖃᑦᑕᑐᐊᕈᑎᒃ, ᑕᒪᒃᑯᓂᖓ ᑎᑭᑎᑦᓯᒐᓱᐊᖃᑦᑕᕆᐊᖃᕋᓚᙱᑦᑐᓯ SQ-ᒃᑯᓂᒃ, ᖃᐅᔨᓴᖅᑎᐅᖃᑦᑕᕋᓛᖅᑐᓂᒃ ᐃᓕᓐᓂᐊᑎᑕᐅᑦᓯᐊᕙᑐᐊᖅᐸᑕ ᐃᓄᐃᑦ. ᐆᒥᖓ ᐅᖃᕈᒪᓗᐊᖅᑐᖓ ᑕᐃᒃᑯᐊ ᐃᓕᓐᓂᐊᑎᖁᑎᕗᑦ ᐃᓘᓐᓇᓕᒫᖏᑦ ᒪᒃᑯᓂᖓ ᐊᑐᐊᖅᓯᓯᐊᕐᓂᒥᒃ ᖃᓄᖅ, ᑭᓯᑦᓯᒍᑎᓕᕆᑦᓯᐊᓂᕐᒥᒃ ᖃᐅᔨᒪᑦᓯᐊᓲᖑᙱᒻᒪᑕ ᐃᓚᖏᑦ ᑭᓯᐊᓂ ᐊᒃᑲᒥᓄᑦ ᐃᔨᒻᒥᓄᓪᓗ ᐱᒍᓐᓇᑐᐊᓘᑦᓱᑎᒃ ᑕᐃᒃᑯᓂᖓ ᖃᓄᖅᑑᑕᐅᖁᔨᓪᓚᕆᓲᖑᒐᒪ, ᖃᐅᔨᒪᒐᑦᓯ Canadian Tire-ᖃᕋᑦᑕ ᑯᕕᕋᕐᕕᒥ ᓱᓇᕋᓛᓐᓂᒃ ᑕᑕᑦᑐᒥ ᑕᐃᒃᑯᐊᒐᓴ ᓄᖑᑦᓲᒥᓯᒪᒐᔭᖅᑰᒻᒪᑕ ᓴᓇᒍᓐᓇᓕᖅᑎᑕᐅᓗᑎᒃ trade-ᒥ, ᐃᓕᓐᓂᐊᑎᑕᐅᒍᓐᓇᓯᑐᐊᖅᐸᑕ ᑕᐃᒃᑯᐊ academically-ᒥ ᖁᓐᓇᙱᑦᑐᐃᑦ ᖃᓄᖅᑑᕈᓐᓇᓂᕐᒥᒃ ᐃᓅᓯᕐᒥᒃ ᑮᓇᐅᑦᓴᖅᓴᕈᑎᒋᓕᕐᓗᒍ ᕈᑎᑦᓴᓂᒃ ᐱᑖᖁᑦᓱᒋᑦ ᐊᒻᒪᓗ ᐅᖄᖏᓐᓇᓲᖑᖓ ᑖᓐᓇ ᐊᓯᐅᖅᑎᖃᕋᑕᕋᑕᓗ ᐋᓐᓂᐊᓯᐅᖅᑎᒪᖃᕋᑕᙱᕋᑕᕋᑦᑕ ᑕᐃᒃᑯᐊ ᐃᓕᓐᓂᐊᕐᕕᒻᒥ ᐳᒃᑭᓂᖅᓴᒥ ᐃᓕᓐᓂᐊᖏᓐᓇᕋᓗᐊᖅᑎᓗᒋᑦ, ᑲᔪᖏᓚᕈᑎᑦᓴᓂᒃ ᐱᑖᑦᓯᐊᑕᐅᖁᑦᓱᒋᑦ. ᐊᒻᒪᓗ ᐃᒃᑯᐊ ᐃᓗᓯᕐᓗᖓᔪᐊᐱᒃ ᐱᒡᒐᓗᑦᓱᑎᒃ, ᑕᐃᒃᑯᐊ ᓱᓇᒐᓚᓐᓂᒃ ᐆᑦᑑᑎᒋᓗᒍ computer-ᒐᓚᓐᓂᓘᓐᓃᑦ ᐊᑐᕆᐊᖃᖅᑕᖏᓐᓂᒃ ᐱᑕᖃᑦᓯᐊᖃᑦᑕᖁᓗᒋᑦ, ᑲᔪᖏᓚᑦᓯᐊᖃᑦᑕᓂᖅᓴᐅᒐᔭᖅᑰᒻᒪᑕ ᐱᒍᒥᓇᕋᔭᖅᑐᓂᒃ ᓄᐃᑕᕕᐅᑐᐊᖅᐸᑕ. ᓇᑯᕐᒦᒃ. ᑕᒫᓂ ᐃᓕᓐᓂᐊᑎᕕᓂᐅᑦᓱᑎᒃ ᐳᖅᑐᔪᐸᐅᔮᓘᔮᙳᐊᕋᓗᐊᕋᒥ ᑭᓯᑦᓯᒍᑎᑎᒍᑦ. ᑕᐅᓄᖓ ᖃᓪᓗᓈᑦ ᓄᓇᖓᓅᑐᐊᕋᒥ ᐳᒃᑭᓕᑦᓯᐊᓱᑎᒃ college-ᒥᓪᓘᓐᓃᑦ ᐃᓕᓐᓂᐊᖃᔭᐃᑦᓱᑎᒃ ᒪᕐᕉᓂᒃ ᐊᕐᕌᒍᓐᓂᒃ catch-up-ᕆᐊᖃᐃᑦᓱᑎᒃ college-ᒧᐊᕈᓐᓇᓯᓚᖓᒋᐊᒥᒃ. ᑖᓐᓇ ᐊᒥᓱᐊᓗᓐᓄᑦ ᐃᓅᓱᑦᑐᓄᑦ ᓴᐱᓖᓐᓇᕈᑕᐅᓲᖅ ᖃᐅᔨᒪᔭᕋ. ᔮᓂᓗ ᐅᖃᖅᑲᐅᒪ ᑮᓇᐅᔭᖅᑐᕈᑎᓯ, ᑖᒃᑯᐊ ᐋᓐᓂᐊᓯᐅᖅᑏᑦ, ᐋᓐᓂᐊᓯᐅᖅᑎᒪᕇᑦ professional services-ᓚᓲᕗᑦ. ᑕᒪᐅᖓ ᐃᓄᐃᑦ ᓄᓇᖓᓅᕋᒥᒃ ᐊᑭᑐᔪᕐᔪᐊᕌᓘᑎᓪᓗᒋᑦ ᑕᒪᐅᖓᑎᓲᕗᑦ, ᐃᓪᓗᖃᖅᑎᒋᐊᖃᖅᓱᒋᑦ, ᖃᖓᑦᑕᑎᖃᑦᑕᕆᐊᖃᖅᓱᒋᑦ. ᑕᒫᓂ ᐃᓄᓐᓂᒃ ᐱᓇᓱᑦᑎᑖᕈᑦᑕ ᑕᐃᒪᐃᑦᑐᓂᒃ ᐱᓇᓱᒍᓐᓇᑐᓂᒃ. ᑖᓐᓇ ᑮᓇᐅᔭᖅᑐᓂᐊᓗᒃ ᐃᑭᓪᓖᒥᒐᔭᖅᑐᖅ. ᐄᕙ university-ᒥᓪᓕ ᑐᑦᓯᕋᖅᑲᐅᔫᒐᓗᐊᖅ, college-ᒥᓪᓕ ᑐᑦᓯᕋᖅᑯᖓ. ᑕᐃᒃᑯᐊ college-ᒥ ᑕᒫᓂᐅᓗᑎᒃ ᐱᔭᕇᕈᑎᒃ ᐃᓄᒻᒪᕆᐅᓂᖅᓴᐅᓕᕋᒥ ᐃᒻᒪᖄ ᐊᐅᓪᓚᕈᓐᓇᓯᓂᖅᓴᐅᒐᔭᖅᑐᖅ ᐱᒋᐊᓕᖅᓯᒍᒪᒍᑎᒃ. ᑭᓯᐊᓂ college-ᓕ ᑖᓐᓇ ᑕᒫᓂ ᐃᓄᐃᑦ ᓄᓇᖓᓐᓃᑐᐊᕈᓂ ᐃᓱᒪᐃᓐᓇᖅ ᐊᒥᓲᓂᖅᓴᓚᕆᐊᓗᐃᑦ ᐱᔭᕇᕈᓐᓇᖃᑦᑕᕋᔭᖅᑐᖅ ᐃᓅᓯᑐᖁᑎᕗᑦ. ᓇᑯᕐᒦᒃ. ᓇᑯᕐᒦᑦᑕᐅᖅ. ᐃᓄᒻᒪᕆᓕᕆᔨᒃᑯᑦ, ᐃᓄᑐᐃᓐᓇᓂᒃ, ᐅᕙᑦᑎᒍᑦ, ᐅᕙᒐᓃᑦᑐᖅᑐᓂᒃ ᐃᓄᒻᒪᕆᓐᓂᒃ, ᐃᓄᒻᒪᕆᐅᖃᑎᑦᓯᐊᕌᓘᓕᕋᒪ. ᐃᓕᓴᐃᔨᖃᖅᑐᓴᐅᓕᖅᑯᖅ ᐃᓄᑐᐃᓐᓇᑎᑐᑦ ᐅᓐᓄᒃᑯᑦ ᐅᖃᑦᓯᐊᓕᐅᒪᓂᒃᑯᑦ. ᓄᑦᑎᓂᖅ ᐃᓅᓯᕐᒧᑦ ᐆᑦᑑᑎᒋᓗᒍ ᐊᑖᑕᖃᓚᐅᔪᒐᒪ ᐅᐊᓐᑖᓚᖃᙱᒃᑲᓗᐊᕈᓂ ᐊᕐᕌᒍᓕᒫᕌᓗᒻᒥᒃ ᐃᓅᒍᓐᓇᑐᒥᒃ, ᐃᓕᓐᓂᐊᓯᒪᔭᒥᓂᒃ ᐃᓅᓯᕐᒥᓂᒃ ᐊᑐᖅᓱᓂ. ᓲᕐᓗ ᐅᓪᓗᒥ ᓄᑦᑎᓃᓚᑲᐃᓐᓇᕋᒪ ᖃᓪᓗᓈᑎᑐᑦ ᐅᖃᐅᓯᕐᒧᑦ, ᐅᐃᒍᐃᑦᑐᓪᓘᓐᓃᑦ ᐅᖃᐅᓯᕐᒧᑦ, ᐃᓅᓯᕐᒧᓪᓘᓐᓃᑦ ᐅᓪᓗᒥ ᓄᑦᑎᓕᕋᑦᑕ, ᐅᐊᓐᑖᓗᒧᑦ ᐅᓪᓗᒥ ᐃᓅᓕᕐᒥᒐᑦᑕ ᐃᓚᖏᑎᒍᑦ ᐃᓕᓐᓂᐊᑕᐅᒋᐊᓪᓚᓚᐅᕐᓕ ᐃᓕᑉᐹᓱᐊᖅᑕᐅᒍᓐᓇᓂᖓ ᑮᓇᐅᔭᐅᑉ ᑭᖑᕙ ᓇᒻᒥᓂᖅ ᒪᑭᑕᒍᓐᓇᓯᖃᑦᑕᕐᓗᓂ ᐃᓕᑉᐹᓱᐊᖅᓯᑎᐅᓂᑯᒥᓄᑦ ᖃᓪᓗᓈᑦ ᑮᓇᐅᔭᖃᖅᓯᑎᐊᓘᔮᓲᖑᒻᒪᑕ ᐃᓅᓯᐊᓗᒋᒐᒥᐅᒃ ᐃᓕᓐᓂᐊᑕᐅᑎᓚᐅᕐᓗᒍ ᐃᓕᑉᐹᓱᐊᖅᑕᐅᒍᓐᓇᓂᖓ ᑮᓇᐅᔭᐅᑉ. ᓇᑯᕐᒦᒃ. ᓇᑯᕐᒦᑦᑕᐅᖅ. ᑕᑯᓐᓇᐸᓪᓕᐊᕋᔭᙱᒻᒪᖔᑕ ᐃᑯᒪᐅᑎᓕᐅᕐᓂᒥᒃ ᓯᓚᕐᔪᐊᖅ ᐅᖅᑰᓯᕙᓪᓕᐊᓂᖓ ᐃᑉᐱᒋᓪᓚᕆᒐᑦᑎᒍ ᑕᒫᓂ ᓄᓇᕕᒻᒥ. ᑕᒪᒃᑯᐊ ᐅᖅᑰᓯᕙᓪᓕᐊᒍᑎᐅᓂᐊᖅᑕᐅᕙᑦᑐᐃᑦ ᐃᓯᕐᓗᐃᑦ ᐃᑯᓪᓚᐅᒥᒐᔭᖅᑰᒻᒪᑕ ᐊᓄᕆᒥᒃ ᐃᑯᒪᐅᑎᓕᐅᕈᑎᖃᖅᐸᓪᓕᐊᕋᔭᙱᒻᒪᖔᑕ ᓄᓇᓕᐊᕈᐃᑦ ᖃᐅᔨᓴᖅᑕᐅᒋᐊᓪᓚᖁᑦᓱᒍ. ᐃᓱᒪᒋᓪᓚᕆᑦᑕᕋ ᑯᐸᐃᑕᖅᑲᖓᓂ ᐱᓇᓱᖃᑦᓴᖃᙱᑦᑐᑦ ᐊᒥᓱᐊᓗᐃᑦ. ᐊᒻᒪᓗ ᐱᓇᓱᐊᕈᓐᓇᑐᐃᑦ ᐃᓱᐊᖁᑎᖏᑦ ᐃᓱᐃᑦᑑᓂᖏᓐᓄᑦ ᒪᓐᓇ ᐆᑦᑑᑎᓪᓚᕆᒃ ᑑᕐᔪᓯᓕᕆᓂᖅ. ᑕᒐ ᑑᕐᔪᓯᐅᒐᓗᐊᑦ ᖃᐃᒍᒪᒐᓗᐊᖅᑐᑎᒃ ᐅᐸᒋᐊᖃᖅᑕᖓ ᐃᓱᐊᖅᑑᙱᑐᐊᕐᒪᑦ ᑎᑭᑉᐸᙱᒻᒪᑕ. ᖃᖓᑦᑕᔫᑦ ᒥᕝᕕᓕᐅᕈᓐᓇᓂᖏᑦ ᐃᑲᔪᖅᑕᐅᒍᓐᓇᑐᐊᖅᐸᑕ ᑕᒪᒃᑯᐊ ᑑᕐᔪᓯᖃᕐᓂᖅ ᑕᒪᐃᑎᒍ ᐃᑲᔪᕐᓂᖃᕈᓐᓇᑐᖅ ᑖᒃᓯᑎᒍᓪᓗ ᐊᒻᒪᓗ ᐃᓄᖕᓄᑦ. ᑕᒪᒃᑯᐊ ᒥᑭᔪᐊᐱᒃ ᑭᓯᐊᓂ ᒫᓅᓲᑦ ᒪᖃᐃᕝᕕᓱᐊᖅᑐᓄᑦ ᐊᑐᖅᑕᐅᓱᑎᒃ ᐊᓯᐅᖅᑲᐃᒍᑦᑐᐃᓐᓇᐅᓲᖑᒻᒪᑕ ᑮᓇᐅᔭᓕᐊᕈᖓᓱᐊᖅᑐᓂᒃ. ᑕᒪᓐᓇ ᑕᒐ ᐃᓚᒋᔭᐅᔪᖅ ᑮᓇᐅᔭᐅᑉ ᐱᙳᐸᓪᓕᐊᕈᓐᓇᓂᖓᓂᒃ ᐃᓄᒻᒥᓗ ᐃᑲᔪᕐᓗᓂ. ᓇᑯᕐᒦᒃ. On the issue of ᐃᑯᒪᐅᑎᓕᕆᓂᕐᒧᑦ, hydroelectrical ᓯᒥᑦᑐᐃᓂᕐᓂᒃ 25% ᑖᓐᓇ ᑮᓇᐅᔭᐃᑦ, to the province of Quebec for hydroelectrical dams is from the ᓄᓇᕕᒻᒧᑦ territory. But not many people work. ᐃᓛ ᓄᓇᕕᒻᒥ ᐱᓇᓱᑦᑕᐅᒐᓗᐊᖅᑐᑦ 25%-ᖏᑦ ᑎᒍᒥᐊᖅᑕᐅᙱᑦᑐᓪᓘᓐᓃᑦ. ᑮᓇᐅᔭᓴᕐᕕᐅᒐᓗᐊᖅᑐᐃᑦ ᐆᑦᑑᑎᒍᓐᓇᑕᕋ Raglan, ᐅᓚᕋᓐᓂᐊᕕᒻᒥ Raglan-ᒥ, ᐱᓇᓱᐊᕈᓯ ᒪᕐᕉᒃ ᐱᖓᓱᓪᓘᓐᓃᑦ ᓈᑐᐊᕐᒪᑕ ᐊᐅᓪᓚᑲᑦᑕᕆᐊᖃᖅᐸᑐᐃᑦ, ᐱᓇᓱᒋᐊᖅᑐᓱᑎᒃ. ᐃᑯᒪᐅᑎᓕᕆᔨᒃᑯᓂᓪᓕ hydro-ᒃᑯᓂ ᑕᐃᒪᐃᑦᑐᑕᖃᑦᑕᙱᑦᑐᖅ. ᑖᓐᓇ ᐋᖅᑭᒋᐊᖅᑕᐅᒍᓐᓇᓲᖅᑐᖅ. ᐅᓚᕋᕐᓂᐊᓂ ᓄᓇᑦᑕ ᒥᑦᓵᓂ ᐱᕙᓪᓕᐊᓚᖓᒻᒪᑦ. ᐱᓇᓱᐊᖃᑎᐅᑦᓯᐊᕈᒪᓗᑕ, ᑲᒪᒋᔭᐅᑦᓯᐊᕈᒪᓗᑕ, ᖃᐅᔨᒪᑎᑕᐅᑦᓯᐊᕈᒪᓗᑕ, ᓱᓇᓕᒫᓂ ᖃᓄᖅ ᐱᐅᓯᖃᕐᕕᐅᒍᑎᓂᒃ, ᓄᓇᑦᑕ ᒥᑦᓵᓂ ᐱᓇᓱᕝᕕᐅᓕᖅᑎᓪᓗᒍ, ᐱᓇᓱᐊᖃᑕᐅᑦᓯᐊᓂᐊᕈᒪᓗᒍᑦ. ᑕᒪᑐᒥᖓ ᓯᕗᓂᖃᕐᕕᐅᓯᐊᕈᒪᓗᒍᑦ. ᐃᓚᐅᕕᒋᑦᓯᐊᔪᒪᒐᑦᑎᒍ ᑕᒪᓐᓇ. ᓇᑯᕐᒦᒃ. ᒪᔭᒥᓂ ᑐᓴᐅᖃᑦᑕᕐᒪᑕ ᐊᒻᒪᓗ ᑖᒃᑯᐊ ᐅᖃᕐᕕᐅᒋᐊᓖᑦ ᐃᓗᓐᓇᖏᓐᓂᒃ ᑕᒫᓂ ᓄᓇᕕᒻᒥ ᐱᓇᓱᖃᑦᓴᖃᙱᒻᒪᑦ ᐊᒻᒪᓗ ᑕᒪᑦᓱᒥᖓ ᐱᓇᓱᐊᕋᓱᐊᕆᐊᒥᒃ ᐱᔭᕆᐊᑐᔫᑦᓱᓂ ᑖᒃᑯᐊ ᓲᕐᓗ ᐆᑦᑑᑎᒋᓪᓗᒍ traditional economy ᑕᒪᓐᓇ ᐊᑐᖅᓱᒍ ᑭᓯᐊᓂᐅᓲᖑᒻᒪᑦ ᑖᒃᑯᐊ ᑮᓇᐅᔭᐃᑦ, ᓲᕐᓗ ᖃᐃᑕᐅᔪᐃᑦ ᓴᓇᑦᓱᒋᑦ ᑖᒃᑯᐊ Hunter Support Program ᐆᑦᑑᑎᒋᓪᓗᒍ ᑖᒃᑯᐊ ᑮᓇᐅᔭᖃᖅᑎᑦᑎᒍᓐᓇᓲᖑᒻᒪᑕ ᐊᒻᒪ ᑖᓐᓇ ᐱᓇᓱᒐᕐᒥ ᐅᖃᖅᑕᐅᒍᓐᓇᕋᓂ, job-ᖑᒐᓂ. ᑕᒪᓐᓇ ᑕᐃᒪᐃᑦᑑᒻᒪᑦ ᓲᕐᓗ hunting and fishing, ᕈᓐᓇᑐᐃᑦ ᓚᔭᐅᓲᖑᒻᒪᑕ, ᑭᓇᒃᑯᑐᐃᓐᓇᖅ ᖃᔭᑦᓴᑎᓐᓇᒍ ᐆᑦᑑᑎᒋᓪᓗᒍ ᖃᔭᕆᐊᖅᑕᐅᒍᒪᒍᓂ ᐊᑭᑦᑑᖁᖅᑐᖅ 8000, ᐊᐅᓚᐅᑎᖓᓗ ᕿᐊᕐᖑᔫᖓ 8000, ᓯᑮᑑᖓᓗ 8000, ᖃᒧᑎᓪᓗ 1000, ᑕᐃᒪ hunting and fishing-ᖑᒪᒍᓂ 25,000 ᖃᕆᐊᖃᓕᕆᖅᑯᖅ ᑖᓐᓇ ᐃᓄᒃ ᑭᓇᑐᐃᓐᓇᖅ. ᑕᐃᒪ ᐅᑭᐅᑕᕆᐊᖃᕐᒥᓱᓂᓗ 2000, 3000, ᐃᓚᐅᒋᐊᓖᑦ ᑖᒃᑯᐊ ᑕᐃᒪ PST, GST, tax-ᐃᔭᖅᑎᐅᕙᑦᑕ. ᑕᒐ ᒪᖃᐃᒋᐊᓚᐅᕋᓂ 30,000-ᓂᒃ ᑮᓇᐅᔭᖃᕆᐊᓕᒃ ᑭᓇᑐᐃᓐᓇᖅ. ᐃᓄᑐᖃᕐᒧᑦ ᐅᖃᖅᑕᐅᖁᔭᐅᓚᐅᔪᒥᒃ ᑕᐃᒃᑯᐊ ᐃᓄᑐᖃᕈᑎᑖᖅᑕᕈᑎᐅᓲᖅ pension checks. ᐅᓄᖅᓯᕙᓪᓕᐊᑎᓐᓇᒋᒎᖅ ᓂᖀᑦ ᐊᑭᑦᑐᐸᓪᓕᐊᑐᐃᓐᓇᒪᑕ ᐃᑉᐱᒋᔭᐅᒋᐊᖁᔭᐅᓚᐅᔪᒻᒪᑦ. ᑭᓯᐊᓂ ᐊᑐᐃᓐᓇᖃᓚᖓᙱᑐᐊᕈᑦᑕ, ᐋᓐᓂᐊᕕᑦᑎᒍᑦ ᑮᓇᐅᔭᖅᑐᕆᐊᓪᓚᓚᖓᓕᖅᑐᐃᑦ ᒐᕙᒪᒃᑯᑦ. ᓇᑯᕐᒦᒃ. ᕈᑕ ᑯᑭᐊᐱᐅᕗᖓ, ᐊᕙᑕᒃᑯᓄᑦ ᐱᓇᓱᑦᑎᐅᓱᖓ ᑲᑎᒪᓕᐅᖃᑕᐅᒻᒥᓱᖓ ᒪᑭᕙᓪᓕᐊᕋᓱᐊᕐᓂᒧᑦ ᓄᓇᕕᒻᒥ. ᐅᓇ ᐅᖃᐅᓯᐅᖃᑦᑕᑐᖅ ᖃᐅᒪᒍᒪᒐᑦᑕ ᑯᐸᐃᒻᒥᐅᑎᒍᑦ. ᓚᓗᒥ ᑕᒪᓐᓇ ᑐᙵᕕᖃᖅᓱᓂ ᑲᑎᒪᓂᒧᒪᑦ ᑕᐃᑯᖓ ᑎᑭᐅᑎᓐᓂᐅᓛᖅᑐᕆᑦ ᐊᖏᓐᓇᒪ ᓄᓇᕕᒻᒥᐅᑎᒍᑦ. ᑕᑯᖃᑦᑕᕈᓐᓇᐅᑦᓱᓯᓗ ᑕᐃᑯᖓ ᑎᑭᐅᑎᖏᓐᓂᐅᓛᖅᑎᓗᑕ. ᑯᐸᐃᒻᒥᐅᒍᖃᑎᑦᑕ ᑕᒫᓂ ᓄᓇᑦᑎᓐᓂ ᐊᓂᖅᑎᕆᕕᖓᓂ ᐊᓂᖅᑎᕆᖃᑕᐅᒻᒥᓱᑕ. ᑕᐃᒪᐃᒻᒪᑦ ᓄᓇᓕᓐᓂ ᐃᓄᑐᐃᓐᓇᐃᑦ ᖄᖏᕐᓂᑯᓕᐅᕋᓱᐊᕈᒪᓕᕋᓗᐊᕋᒥᒃ ᐊᒥᓱᓄᑦ ᐊᑭᓕᕋᑦᓴᓄᑦ taxes-ᓄᑦ ᓄᖅᑲᖓᐅᑎᖃᓲᒍᓐᓇᐅᒻᒪᑕ ᑕᒪᓐᓇ ᐃᓱᒪᒋᔭᐅᒋᐊᕋᓚᖃᒻᒥᓱᒍ ᐃᑭᓪᓕᒋᐊᖅᑕᐅᓗᓂᓘᓐᓃᑦ. ᑕᐃᒪᐃᑦᑐᓄᑦ ᑐᑭᑖᕈᓐᓇᑐᓂᒃ ᓄᑭᓕᓐᓂᒃ ᑕᒫᓃᑦᑐᓂᒃ ᐊᒥᓱᓂᒃ ᑕᑯᓐᓈᕋᒪ ᐅᖃᐅᓯᕆᑐᐃᓐᓇᑕᕋ. ᓇᑯᕐᒦᒃ. ᐃᕝᕕᑦ 3-ᒦᑦᑐᖅ, Mr. Peters. ᓇᑯᕐᒦᒃ, ᐅᐃᒪᖁᔭᐅᖃᑦᑕᕋᑐᐃᒪᒐᒃᓴᓂᐊᓯᕗᖓ. ᐅᓇ ᐅᖁᒪᐃᓐᓂᐹᑦᓯᐊᖅ ᐃᑉᐸᓴᖅ ᐅᖃᓪᓚᐱᐊᖅ ᐱᓚᐅᕐᒥᔭᖅ ᐃᒻᒥᓂᐅᖅᓱᑕᓕ. ᑐᑭᓯᔭᐅᓪᓗᑐᕆᐊᓕᒃ, tax-ᐃᔭᕐᓂᕗᑦ ᓄᓇᕕᒻᒥ ᐅᖁᒪᐃᓗᐊᑦᓯᐊᑐᖅ, ᐊᐳᕈᑎᐅᓲᖅ ᐊᒥᓱᒻᒪᕆᓐᓄᑦ, ᒪᑭᑕᒐᓱᐊᕐᓂᓕᒻᒥᒃ, ᐱᓯᓂᓯᐊᕈᓕᐅᕆᐊᖅᑐᕕᓂᐅᒐᓗᐊᖅ tax-ᒧᑦ, ᐊᕙᖅᑕᐅᓯᐊᓲᖅ ᐊᒥᓱᑦ, ᑕᒪᓐᓇ ᖃᐅᔨᒪᓕᖅᑕᕗᑦ ᐊᒥᓱᑎᒍᑦ. ᐅᖁᒪᐃᓗᐊᑦᓯᐊᑐᖅ ᑲᕙᒪᓐᓄᑦ ᑕᒪᒋᓐᓄᑦ tax-ᐃᔭᕋᑦᑕ, ᐱᓇᓱᑦᑎᐅᔪᕐᓗ ᑮᓇᐅᔭᖅᑖᓕᕋᒥ ᕿᑎᖅᑲᓗᐊᑲᓵᖏᑦ, ᒪᕐᕉᓄᑦ ᑲᕙᒪᓐᓄᑦ tax-ᐃᕋᒥ ᐃᓚᖓᑕᐅᒌᓲᑦ. ᑖᓐᓇ ᓴᐃᓇ ᑮᓇᐅᔭᖓ ᐃᑉᐱᐊᔪᖓᓃᓪᓚᐅᕋᓗᐊᖅᓱᓂ ᓂᐅᕕᕆᐊᕋᒥ ᓂᐅᕕᕐᓂᐊᕕᒻᒧᑦ. ᑕᐃᒪᑦᓴᐃᓇ ᑕᐃᒃᑯᓄᖓ tax-ᐃᔭᓕᕇᕐᒥᓱᓂ. ᑕᒪᓐᓇᑕᒐ ᐊᐳᕈᑎᐅᒻᒪᕆᓲᖑᓴᑦᑐᒥᐅᖑᓂᕗᓪᓗ, ᐊᑭᑐᓂᖅᓴᒪᕆᐊᓕᕐᒦᓱᑕ. ᐅᓇ ᐆᑦᑑᑎᑦᓯᐊᒪᕆᒃ ᑐᑭᓯᒍᓕᑦᓴᓯᐊᓪᓗᑐᐊᓗᒃ. ᓄᓇᓕᑐᖃᐅᖃᑎᕗᑦ ᐱᖁᔭᖅᑐᐊᑎᒍᑦ ᑕᑯᓐᓇᑕᐅᖃᑎᕗᑦ ᐊᓪᓚᐃᑦ ᑕᐅᓇᓂ ᐊᖅᑯᑎᓕᒻᒦᓱᑎᓪᓕ tax-ᐃᔭᑦᑕᒐᑎᓪᓗ. ᐅᖓᓯᑦᑐᐊᓗᒻᒥᐅᖑᑦᑕᒐᑎᒃ ᐃᓱᕐᕆᔪᕋᑕᐃᓪᓕ ᓴᓂᕗᓐᓂ ᐅᕙᑦᑎᓐᓂ. ᒪᑯᐊ ᐃᓄᖁᑎᕗᑦ ᓱᓕᖃᑦᑕᒪᑕ ᓄᓇᓕᐊᕈᐃᑦ ᐊᔪᕐᓇᑐᒻᒪᕆᐊᓕᕐᒥ ᐱᓇᓱᐊᕋᖃᕐᒪᑕ ᒫᓐᓇ. ᓇᑯᕐᒦᒃ. ᐃᓕᓴ ᐱᒥᖅᓯᐊᔪᖑᕗᖓ ᑲᖏᖅᓱᒥ. ᐃᓄᔅᑐᑯᑦ ᐃᓪᓗᖁᑎᖓᓂ ᑐᑭᒪᑦᑎᓯᒋᔭᐅᑦᓱᖓ. ᐃᓅᓱᑦᑐᖁᑎᕗᑦ ᐊᒥᓲᓂᒃ ᐊᒥᓱᓂᕋᖅᑕᐅᓚᐅᕐᒪᑕ ᐱᕈᖅᐸᓪᓕᐊᑐᐃᓐᓇᓚᖓᑦᓱᑎᓪᓗ ᐃᓅᓱᑦᑐᒃᑯᑦ ᓱᖃᑦᓯᕕᖏᑦ ᓄᓇᕕᒻᒥ ᒥᑭᓗᐊᕐᒪᑕ ᑐᓂᓯᕕᐅᒍᓐᓇᕋᔭᕐᒪᖔᑕ ᐊᐱᖅᓲᑎᒋᒍᒪᑲᐃᓐᓇᑕᕋ ᑖᓐᓇ. ᓇᑯᕐᒦᒃ. ᐅᓇᓗ ᐃᓱᒪᒋᔭᐅᖁᒻᒥᔭᕋ ᐅᖃᓕᒪᑦᓴᑐᐊᕐᓂᓯᓐᓂ ᑲᓇᑕᐅᑉ ᑲᕙᒪᒃᑯᖏᑦ, ᑯᐱᐊᒃ ᑲᕙᒪᒃᑯᖏᓪᓘᓃᑦ sales tax-ᖃᖅᓱᓂᓗ, provincial tax, ᐊᔾᔨᒌᙱᑦᑐᑦ tax-ᐃᑦ ᐊᑭᓕᖅᑐᑕᕗᑦ. ᐃᓅᑦᓱᑕ ᑲᓇᑕᒥ ᓄᓇᕕᒻᒥᐅᖑᓗᒍ ᐊᖏᓂᖅᐹᓚᕆᒻᒥ tax-ᐃᔭᖅᑐᒍᑦ. ᑕᐃᒪᐃᒐᑦᑕ ᑕᑯᒋᐊᖅᑕᐅᓕᕋᒥ tax-ᐃᑦ ᐊᒥᓲᒐᓗᐊᖅᑲ ᓄᐊᑕᖏᑦ ᑲᕙᒪᒃᑯᑦ, ᓱᓕᒐᓗᐊᖅᑲ ᓄᐊᑕᖏᑦ, ᑲᓇᑕᐅᑉ ᑲᕙᒪᒃᑯᖏᓅᖅᑐᑦ, ᑯᐱᐊᒃ ᑲᕙᒪᒃᑯᓅᖅᑐᑦ. ᐅᕝᕙᓗ ᑮᓇᐅᔭᓂᒃ ᐊᑐᖔᑐᐃᓐᓇᓂᖅᓴᐅᓕᙱᑑᒐᓗᐊᓂᒃᑯᐊ tax-ᐃᔭᕐᓂᒐᓱᐊᖅᓱᑎᒃ. ᑖᓐᓇ ᐃᓱᒪᒋᓗᒍ ᑲᐃᓪᓗᐊᕋᑦᓴᐅᔪᕆᑦᓯᓕᕐᒥᔪᖓ ᐊᕐᕌᒍᓄᑦ 10-ᓄᑦ ᐃᓕᖓᓂᐊᖅᑎᓗᒍ experiment-ᖑᓗᓂ tax free zone-ᖑᓚᖓᓕᖅᑎᓗᒍ ᓄᓇᕕᓕᒫᖅ. Sales tax-ᓄᑦ, income tax-ᓄᑦ, ᓱᓇᓕᒫᑦᓯᐊᓄᑦ ᐊᑐᓚᖓᑎᓪᓗᒍ ᑖᓐᓇ. ᓇᑯᕐᒦᒃ. ᑖᓐᓇ Madam Minister Lynn Beauchamp, ᐅᖃᐅᓯᑦᓴᓖᑦ ᐅᖄᒋᕐᒪᑕ ᐃᓕᓐᓂᐊᓂᕐᒧᑦ ᒪᑭᑕᒐᓱᐊᕐᓂᒧᓪᓗ, ᑐᓴᕆᐊᖅᓯᒪᔪᐃᑦ ᐅᖄᓚᐅᓂᒃ ᓇᐃᓪᓕᑎᖅᓱᒋᑦ ᐅᖄᒻᒥᓱᑎᒃ. Dans le thème de l'éducation. ᑖᒃᑯᐊ ᐃᓱᒪᑦᓴᑖᕆᔭᐅᖃᑦᑕᑲᐃᓐᑐᐃᑦ ᐃᓕᓐᓂᐊᓕᕆᓂᕐᒥ ᑐᑭᓯᑦᓯᐊᑲᐃᓐᑐᒍᑦ ᖃᐅᔨᒪᔪᒍᓪᓗ, ᐃᓱᒫᓘᑎᖃᓪᓚᐃᖃᑦᑕᐅᓯ ᖃᐅᔨᓴᖃᑦᑕᓯᒪᑦᓱᓯᓗ. ᓄᖅᑲᐃᓐᓇᖃᑦᑕᑐᓂᒃ ᐃᓕᓐᓂᐊᕕᒻᒥ ᐃᓅᓯᑐᓂᒃ. ᑖᓐᓇ ᓄᖅᑲᐃᓐᓇᖅᑕᓂᒃ ᐃᓱᓕᖁᓪᓗᒍ, ᑖᓐᓇ ᐃᓕᓐᓂᐊᑎᒍᓯᐅᖃᑦᑕᑐᑦ ᐃᓄᓐᓅᓕᖓᓂᖅᓴᐅᑎᓪᓗᒍᓗ. ᑖᓐᓇ ᓴᖅᑭᓯᐊᖅᑐᒻᒪᕆᐊᓘᑲᐃᓐᑐᖅ. ᐅᖄᓚᕕᓂᓕᒫᑦ ᒥᓂᕆᔭᐅᓛᖅᑐᑦ ᑲᕙᒪᒃᑯᓄᑦ ᐊᑐᕚᒥ. Vous avez, tout au long de la journée, vous nous avez expliqué le ᑭᓯᐊᓂ problème ᑮᓇᐅᔭᖅᑐᓂᒃᑯᑦ ᐊᑭᑐᓪᓘᓂᖏᑦ, ᐃᓅᓯᑦᓯᓂᒃ ᑮᓇᐅᔭᖅᑐᑐᒻᒪᕆᐊᓘᓂᑦᓯᓂᒃ ᓇᓗᓇᐃᖅᓯᖃᑦᑕᑲᐃᓐᑐᓯ ᓂᕿᑖᖅᑕᓂᕐᒧᑦ, ᐃᓛ ᓂᕿᑖᕋᓱᐊᕐᓂᑯᑦ. Et une de vos pistes de solution ᑖᓐᓇ ᑕᑯᒍᒪᓯ ᐋᖅᑭᒋᐊᕈᑎᐅᒐᓗᐊᖅᑎᓪᓗᒍ ᑐᓴᑲᐃᓐᓇᑐᒍᑦ. Pour une diminution de votre fardeau fiscal. ᑖᒃᓰᔭᖅᑕᐅᓂᓯ ᒥᑭᓕᒋᐊᖅᑕᐅᖁᑦᓱᒍ. Coût de la vie très élevé. ᓄᐃᑕᓛᕐᒥᔪᑦ ᑲᑎᒪᓂᕐᒥ ᐅᖄᓗᑦ ᐃᓗᓯᓕᕆᓂᕐᒥᒃ ᐃᓚᒌᓄᐊᖓᓗᓂᓪᓗ.